ꓠꓲꓸ ꓠꓹ ꓟ ꓮꓽ ꓐꓽ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓥꓯ ꓞꓳ ꓡꓱ ꓪꓽ ꓡꓰ ꓐꓴ ꓔꓯ ꓪꓽ ꓡꓯꓽ ꓧꓳ ꓠꓲꓹ ꓟ ꓙꓳ ꓠ ꓔ ꓡꓳ ꓐꓯˍ ꓟ ꓕꓱ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓣꓳ ꓟꓲ ꓠꓯ ꓗꓪ ꓢꓯꓸ ꓔꓬ ꓟ ꓕꓲ ꓙꓵꓹ ꓗꓪ ꓢꓯꓸ ꓙꓳ ꓪꓽ ꓠꓬꓲˍ ꓟ ꓕꓲ ꓜꓶꓻ ꓠꓽ ꓣꓳ ꓞꓳ ꓡꓱ ꓜꓶꓻ ꓥ ꓡꓳ꓿ ꓣꓳ ꓞꓲ ꓣꓳˍ ꓟ ꓕꓲ ꓜꓶꓻ ꓗꓪ ꓠꓯ ꓖꓴ ꓠꓬꓲ ꓗꓪ ꓛꓲ ꓢꓯꓼ ꓟꓽ ꓙꓳˍ꓿ ꓣꓳ ꓟꓳꓽ ꓡꓰ ꓢꓲ ꓖꓲ ꓟꓽ ꓘꓴ ꓕꓯ ꓡ ꓐꓯ ꓥ ꓟꓲ ꓣꓳ ꓖꓴ ꓠꓬꓲ ꓗꓪ ꓛꓲ ꓢꓯꓼ ꓟꓽ ꓙꓳˍ꓿ ꓣꓳ ꓢꓯꓼ ꓙꓳˍ ꓟ ꓕꓲ ꓙꓵꓹ ꓠꓽ ꓞꓳ ꓡꓱ ꓦꓬꓼ ꓠꓬꓲ ꓟꓽ ꓓꓰꓽ ꓥꓳ꓿ ꓖꓳ ꓟ ꓡꓰ ꓐꓰ ꓣꓳ ꓢꓯꓸ ꓔꓬ ꓟ ꓕꓲ ꓙꓵꓹ ꓗꓪ ꓣꓳ ꓞꓳ ꓡꓱ ꓤ ꓐꓴ ꓥꓯ ꓟꓲꓽ ꓙꓲ ꓖꓴ ꓙꓳˍ ꓟ ꓕꓲ ꓫꓵꓽ ꓫꓵꓽ ꓔꓯ ꓥꓯ ꓟꓲꓽ ꓬꓰ ꓠ ꓔ ꓟ ꓥ ꓡꓳ꓿ ꓣꓳ ꓞꓳ ꓡꓱ ꓦꓬꓼ ꓠꓬꓲ ꓕꓽ ꓣꓳ ꓢꓯꓼ ꓙꓳˍ ꓟ ꓕꓲ ꓠꓬꓲ ꓗꓪ ꓣꓳ ꓟꓲꓽ ꓬꓰˍ ꓟ ꓥꓯ ꓣꓳ ꓟꓳꓽ ꓡꓰ ꓕꓽ ꓟꓸ ꓟꓲ ꓚ ꓓꓴ ꓕꓲ ꓫꓵꓽ ꓒꓬꓱꓼ ꓡ ꓥꓳ꓿ ꓮ ꓟꓶ ꓟ ꓜꓶꓻ ꓗꓪ ꓞꓳ ꓡꓯꓸ ꓪꓽ ꓡꓰ ꓐꓴ ꓕꓲ ꓐꓱ ꓥꓯ ꓠꓬꓲ ꓗꓪ ꓛꓲ ꓟꓽ ꓢꓰꓽ ꓕꓴ ꓡꓳ꓿ ꓬꓲ ꓙꓬ ꓔꓯ ꓙꓳˍ ꓐꓯ ꓥꓯ ꓩꓲ-ꓢꓲ-ꓐꓴ ꓛꓳꓽ ꓡꓯꓹ ꓜꓱꓽ ꓖꓳ ꓟ ꓡꓰ ꓟꓽ ꓞꓲ ꓢꓲ ꓚꓴ ꓒꓶꓽ ꓓꓳ ꓬꓰ ꓒꓲꓸ ꓬꓰ ꓛꓲ ꓗꓴ ꓡꓲ ꓬꓰˍ ꓟ ꓮꓽ ꓟꓬꓹ ꓗꓪ ꓛꓲ ꓡꓳꓸ ꓟꓳˍ ꓡꓳ꓿ ꓳ ꓡꓱ ꓔ ꓟ ꓪꓴꓸ ꓠꓬꓲ ꓠꓲꓹ ꓠꓵˍ ꓟ ꓣꓳ ꓞꓳ ꓡꓰ ꓪꓽ ꓡꓰ ꓤ ꓐꓴ ꓢꓯꓸ ꓖꓶ ꓠꓲꓹ ꓫꓵˍ ꓡꓳ꓿ ꓣꓳ ꓢꓯꓼ ꓙꓳˍ ꓟ ꓕꓲ ꓙꓵꓹ ꓗꓪ ꓪꓴ-ꓢ ꓬꓲ ꓠꓲꓹ ꓡꓶꓽ ꓔꓯ ꓛꓳ ꓢꓲ ꓠꓬꓲ ꓣꓳ ꓟꓽ ꓙꓲˍ ꓟ ꓟꓲꓽ ꓔꓯ ꓡꓳ ꓗꓷ ꓢꓲ ꓠꓬꓲ ꓙꓲˍ ꓟ ꓟꓲꓽ ꓔꓯ ꓣꓳ ꓢꓯꓼ ꓕꓴˍ ꓐꓯ ꓥꓯ ꓮꓽ ꓘꓶꓸ ꓗꓪ ꓛꓲ ꓙꓲ ꓖꓴ ꓙꓳ ꓫꓵꓽ ꓣꓳ ꓠꓯꓸꓼ ꓗꓪ ꓒꓬꓱꓼ ꓡ ꓥ ꓡꓳ꓿ ꓣꓳ ꓔꓯ ꓦꓵꓻ ꓦ ꓟ ꓕꓲ ꓠꓬꓲ ꓗꓪ ꓮꓽ ꓐꓽ ꓮꓽ ꓟ ꓪꓴꓻ ꓠꓲ ꓥꓯ ꓮ ꓟꓬ ꓗꓪ ꓛꓲ ꓫꓸ ꓢꓲ ꓦꓵꓻ ꓦ ꓟ ꓔꓯ ꓣꓳ ꓓꓴꓽ ꓙꓽ ꓠꓬꓲ ꓢꓲ ꓠꓬꓲ ꓣꓳ ꓠꓬꓲꓸ ꓠꓬꓲ ꓚꓲ ꓒꓶꓽ ꓬꓰ ꓬꓰ ꓒꓲꓸ ꓬꓰ ꓛꓲ ꓔꓬ ꓐꓯ ꓥꓯ ꓣꓳ ꓠꓲꓹ ꓟ ꓒꓳꓹ ꓡꓲ ꓡ ꓓꓴ ꓬꓲ ꓡꓯ꓿ ꓟꓽ ꓙꓲˍ ꓟ ꓛꓴꓹ ꓗꓪ ꓚ ꓫꓱꓽ ꓔꓬ ꓐꓯ ꓥꓯ ꓠꓴ ꓠꓲꓹ ꓟ ꓡꓽ ꓡ ꓓꓴ ꓬꓲ ꓡꓯ꓿ ꓠꓴ ꓞꓳ ꓡꓰ ꓕꓲ ꓣꓳ ꓥ ꓐꓯ ꓥꓯ ꓠꓴ ꓠꓲꓹ ꓟ ꓒꓳꓹ ꓡꓲ ꓡ ꓥꓯ ꓟꓽ ꓞꓳ ꓡꓰ ꓢꓲ ꓠꓴ ꓠꓯꓸꓼ ꓗꓪ ꓢꓯꓼ ꓕꓴ ꓙꓱ ꓠꓽ ꓮ ꓟꓬꓹ ꓗꓪ ꓛꓲ ꓙꓳˍ ꓢꓰꓼ ꓟ ꓥ ꓡꓳ꓿ ꓣꓳ ꓞꓳ ꓡꓰ ꓐꓴ ꓥꓯ ꓕꓲ ꓠꓲꓹ ꓕꓲ ꓪꓺꓼ ꓪꓽ ꓡꓯꓽ ꓧꓳ ꓠꓲꓹ ꓟ ꓙꓳ ꓢꓲ ꓠꓬꓲ ꓠꓴ ꓫꓸ ꓔ ꓟ ꓕꓲ ꓙꓵꓹ ꓗꓪ ꓥ ꓟꓲ ꓣꓱꓽ ꓙ ꓧꓳ꓾ ꓥꓪ ꓫꓸ ꓔ ꓟ ꓕꓲ ꓙꓵꓹ ꓗꓪ ꓥ ꓟꓲ ꓣꓱꓽ ꓙ ꓧꓳ ꓢꓲ ꓠꓬꓲ ꓣꓳ ꓞꓳ ꓡꓰ ꓜꓶꓻ ꓕꓲ ꓟ ꓥꓯ ꓟꓬꓽ ꓠꓬꓲ ꓐꓶꓹ ꓠꓬꓲ ꓪꓴꓽ ꓟꓴ ꓡ ꓓꓴ ꓔꓯ ꓠꓽ ꓣꓳ ꓢꓯꓼ ꓕꓴ ꓓꓴ ꓬꓲ ꓡꓯ꓿ ꓣꓳ ꓟꓳꓽ ꓡ ꓟ ꓕꓲ ꓙꓵꓹ ꓗꓪ ꓣꓳ ꓬꓰ ꓠꓲꓹ ꓫꓵˍ ꓟ ꓟꓲꓽ ꓬꓰ ꓟꓽ ꓪ ꓐꓯ ꓥꓯ ꓖꓳ ꓕꓯ ꓢꓷ ꓬꓲ ꓙꓵꓹ ꓥꓯ ꓗ ꓟꓶ ꓟꓶ ꓡꓰꓳ꓿ ꓣꓳ ꓮ ꓟꓶ ꓬꓲ ꓙꓵꓹ ꓙꓳˍ ꓢꓰꓽˍ ꓡꓳ꓿ ꓠꓲꓹ ꓠꓵˍ ꓟ ꓞꓳ ꓡꓰ ꓐꓴ ꓣꓳ ꓠꓯꓸꓼ ꓗꓪ ꓤ ꓜꓲꓼ ꓠꓲꓹ ꓢꓷꓸ ꓠꓲꓹ ꓮꓽ ꓟꓬꓹ ꓗꓪ ꓛꓲ ꓢꓳ ꓢꓲ ꓠꓬꓲ ꓣꓳ ꓗꓴꓷꓼ ꓐꓱ ꓶ ꓣꓳ ꓟꓴ ꓣꓳ ꓡꓳ ꓐꓱ ꓶ ꓪꓴꓽ ꓟꓴ ꓡ ꓓꓴ ꓡꓳ꓿ ꓣꓳ ꓢꓯꓼ ꓕꓴ ꓠꓽ ꓔ ꓟ ꓥ ꓡꓳ꓿ ꓣꓳ ꓗꓴꓷꓼ ꓪꓴꓽ ꓟꓴ ꓡ ꓕꓯ ꓢꓲ ꓠꓬꓲ ꓣꓳ ꓘꓹ ꓥ ꓟꓲ ꓡꓳ ꓐꓲ ꓡ꓿ ꓣꓳ ꓗꓹ ꓡꓳꓸ ꓐꓲ ꓡ ꓕꓽ ꓢꓲ ꓠꓲ ꓣꓳ ꓔꓲ ꓦꓲ ꓢꓲ ꓥ ꓟꓲ ꓡꓳꓸ ꓐꓲ ꓡ ꓟꓽ ꓪꓴꓸ ꓠꓬꓲ꓿ ꓠꓲꓹ ꓠꓹ ꓟ ꓞꓳ ꓡꓰ ꓪꓽ ꓡꓰ ꓤ ꓐꓴ ꓠꓬꓲꓸ ꓠꓬꓲ ꓠꓴ ꓟꓽ ꓙ ꓟ ꓚꓱꓽ ꓠꓯꓸ ꓗꓪ ꓙ ꓫꓴ ꓔꓬ ꓐ ꓐꓰ ꓥ ꓙ ꓟ ꓚꓱꓽ ꓠꓯꓸ ꓗꓪ ꓠꓲꓹ ꓞ ꓡ ꓡ ꓓꓴ ꓬꓲ ꓡꓯ꓿ ꓠꓲꓹ ꓠꓹ ꓟ ꓞꓳ ꓡꓰ ꓪꓽ ꓡꓰ ꓤ ꓐꓴ ꓣꓳ ꓠꓬꓲꓸ ꓠꓬꓲ ꓟꓸ ꓟꓲ ꓕꓱ ꓟ ꓔꓯ ꓐꓰ ꓙꓽ ꓡꓰ ꓗꓷ ꓠꓬ ꓮꓽ ꓙꓵ ꓢꓴ ꓙ ꓟ ꓚꓱꓽ ꓠꓯꓸ ꓗꓪ ꓞꓳ ꓫꓱꓽ ꓡ ꓥꓳ ꓐꓰ ꓥꓪ ꓙꓲ ꓔꓬ ꓡꓳ꓿ ꓠ ꓡꓳ ꓘꓴ ꓙ ꓢꓴ ꓠꓲꓹ ꓠꓹ ꓟ ꓞꓳ ꓡꓰ ꓪꓽ ꓡꓰ ꓐꓴ ꓔꓯ ꓮꓽ ꓘꓶꓻ ꓫ ꓟꓳ ꓪ꓿